ꓮꓽ ꓙꓵ ꓢꓴ ꓔꓯ ꓧꓪꓸ ꓧꓪ ꓠꓬꓲꓸ ꓠꓬꓲ 6 ꓦ ꓟ 23 ꓠꓬꓲ 2022 ꓘꓳꓼ ꓠꓽ ꓡꓲ ꓠꓬꓲ ꓗꓪ ꓛꓲ ꓧꓪ ꓟꓲ ꓦ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓬ ꓟꓸ ꓗꓴꓷꓼ ꓗꓪ ꓧꓪ ꓢꓷꓸ ꓒꓴ ꓮꓽ ꓘꓶꓸ ꓓꓯꓸ ꓟ ꓑꓶꓸ ꓓꓴ ꓑ ꓫꓬꓼ ꓐꓴ ꓫꓸ ꓔꓬ ꓟ ꓓꓳꓽ꓿ ꓗꓷ ꓛꓲ ꓗꓴꓷꓼ ꓫꓴ ꓟꓲꓸ ꓢꓴꓽ ꓗꓪ ꓫꓵꓻ ꓚꓴꓸ ꓙ ꓟ ꓑꓶꓸ ꓓꓴ ꓟꓲꓸ ꓢꓴꓽ ꓡꓳ ꓓꓰ ꓟꓸ ꓟ ꓟ-ꓣꓲ-ꓬ ꓪꓽ ꓘꓴ ꓔꓶꓸ ꓐꓬ ꓡꓰ ꓟ ꓓꓳꓽ꓿ ꓢꓲ-ꓥ-ꓑꓴ ꓗꓴꓷꓼ ꓐꓰ ꓖꓳ ꓪꓴꓸ ꓗꓳ-ꓣꓲ-ꓬ ꓗꓴꓷꓼ ꓗꓪ ꓘꓳ-ꓪꓲ ꓠꓻ ꓫꓵꓽ ꓬꓲ ꓫꓵꓼ ꓥ ꓟ ꓚꓬꓸ ꓟꓲꓽ ꓗꓪ ꓐꓰ ꓒꓬꓱꓼ ꓡ ꓟ ꓠꓻ ꓫꓵꓽ ꓙꓳ ꓡꓰ ꓟ ꓓꓳꓽ꓿ ꓔ-ꓣꓲ-ꓡꓲ-ꓖ ꓗꓴꓷꓼ ꓗꓪ ꓟꓯꓼ ꓢꓲ ꓡꓲ ꓘꓳ ꓟ ꓑꓶꓸ ꓓꓴ ꓐꓬ ꓡꓰ ꓟ ꓪꓽ ꓘꓴ ꓦꓲ ꓫꓬꓹ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟꓬ ꓟꓸ ꓗꓴꓷꓼ ꓘꓴꓽ ꓗꓪ ꓧꓪ ꓢꓷꓸ ꓒꓴ ꓮꓽ ꓘꓶꓸ ꓓꓯꓸ ꓟ ꓑꓶꓸ ꓓꓴ ꓑ ꓫꓬꓼ ꓐꓴ ꓫꓸ ꓔꓬ ꓟ ꓓꓳꓽ꓿ 6 ꓦ ꓟ 21 ꓠꓬꓲ 2022 ꓘꓳꓼ ꓕꓯ ꓟꓬ ꓟꓸ ꓗꓴꓷꓼ ꓘꓴꓽ ꓗꓪ ꓟꓳꓻ ꓓꓳ ꓧꓪ ꓢꓷꓸ ꓒꓴ ꓮꓽ ꓘꓶꓸ ꓓꓯꓸ ꓟ ꓑꓶꓸ ꓓꓴ ꓟꓳꓻ ꓓꓳ ꓫꓵꓸ ꓢꓴ ꓑ ꓫꓬꓼ ꓐꓴ ꓫꓸ ꓔꓬ ꓡꓳ ꓐꓰ ꓢꓷ ꓪ ꓡꓳ꓿ ꓶꓸ ꓡꓰ ꓬꓲ ꓒ ꓐꓴ ꓥ ꓟꓲ ꓗꓴꓷꓼ ꓘꓴꓽ ꓗꓪ ꓟꓳꓻ ꓓꓳ ꓧꓪ ꓢꓷꓸ ꓒꓴ ꓮꓽ ꓘꓶꓸ ꓓꓯꓸ ꓟ ꓑꓶꓸ ꓓꓴ ꓕꓱ ꓐꓱ ꓟꓳꓻ ꓓꓳ ꓫꓵꓸ ꓢꓴ ꓠꓬ ꓠꓽ ꓡꓰꓳ ꓐꓰ ꓢꓷ ꓪ ꓡꓳ꓿ ꓟꓬ ꓟꓸ ꓗꓴꓷꓼ ꓘꓴꓽ ꓗꓪ ꓓꓸ ꓞꓰꓽ 1 ꓡꓲ ꓔ ꓠꓬ 2000 ꓒꓯꓼ ꓟꓽ ꓞꓲ ꓗꓷ ꓡꓰ ꓢꓲ ꓠꓬꓲ ꓓꓲ-ꓤꓯ 1 ꓡꓲ ꓔ ꓠꓬ 2500 ꓒꓯꓼ ꓙꓳ ꓡꓰꓳ ꓐꓰ ꓢꓷ ꓪ ꓡꓳ꓿ ꓧꓪ ꓢꓷꓸ ꓒꓴ ꓠꓬ ꓕꓲ ꓠꓬꓲ ꓡꓰ ꓕꓲ ꓠꓬꓲ ꓓꓯ ꓔꓬ ꓟ ꓑꓶꓸ ꓓꓴ ꓓꓴꓽ ꓓꓳ ꓚ ꓖꓴ ꓙꓲ-ꓢꓴ ꓐꓰ ꓟꓲꓽ ꓬꓲꓻ ꓤ ꓢꓴ ꓑ ꓫꓬꓼ ꓐꓴ ꓮꓽ ꓘꓶꓸ ꓫꓸ ꓔꓬ ꓡꓳ ꓐꓰ ꓢꓷ ꓪ ꓡꓳ꓿ ꓗꓷ ꓛꓲ ꓗꓴꓷꓼ ꓫꓴ ꓟꓲꓸ ꓢꓴꓽ ꓗꓪ ꓫꓵꓻ ꓚꓴꓸ ꓤ ꓔꓬ ꓟ ꓑꓶꓸ ꓓꓴ ꓟꓲꓸ ꓢꓴꓽ ꓡꓳ ꓓꓰ ꓟꓸ ꓟ ꓟ-ꓣꓲ-ꓬ ꓪꓽ ꓘꓴ ꓔꓶꓸ ꓐꓬ ꓡꓰ ꓟ ꓓꓳꓽ꓿ 6 ꓦ ꓟ 22 ꓠꓬꓲ 2022 ꓘꓳꓼ ꓕꓯ ꓗꓷ ꓛꓲ ꓗꓴꓷꓼ ꓫꓴ ꓟꓲꓸ ꓢꓴꓽ ꓗꓪ ꓫꓵꓻ ꓚꓴꓸ ꓤ ꓢꓴ ꓐꓴ ꓡꓰ ꓟꓽ ꓠꓽ ꓠꓽ ꓫꓵꓻ ꓚꓴꓸ ꓤ ꓔꓬ ꓟ ꓑꓶꓸ ꓓꓴ ꓟꓲꓸ ꓢꓴꓽ ꓟꓸ ꓟ ꓟ-ꓣꓲ-ꓬ ꓪꓽ ꓘꓴ ꓔꓶꓸ ꓐꓬ ꓡꓰ ꓔꓬ ꓡꓳ ꓐꓰ ꓢꓷ ꓪ ꓡꓳ꓿ ꓟꓲꓸ ꓢꓴꓽ ꓗꓪ ꓫꓵꓻ ꓚꓴꓸ ꓤ ꓢꓴ ꓐꓴ ꓡꓰ ꓙ ꓣꓱꓽ ꓢꓲ ꓠꓬꓲ ꓕꓲ ꓠꓬꓲ ꓡꓰ ꓕꓲ ꓠꓬꓲ ꓫꓵꓻ ꓚꓴꓸ ꓤ ꓔꓬ ꓟ ꓪꓴꓸ ꓠꓬꓲ ꓟꓴꓽ ꓮꓽ ꓘꓶꓸ ꓐꓬ ꓡꓰꓳ ꓐꓰ ꓢꓷ ꓪ ꓡꓳ꓿ ꓗꓳꓸ ꓗꓷ ꓟ ꓙꓵꓹ ꓕꓯ ꓟꓲꓸ ꓢꓴꓽ ꓟꓴꓽ ꓠꓬ ꓗꓷ ꓛꓲ ꓗꓴꓷꓼ ꓫꓴ ꓗꓪ ꓐꓰ ꓡꓳꓸ ꓐꓲ ꓡꓰ ꓟ ꓬꓲ ꓔꓶꓸ ꓕꓲ ꓔꓶꓸ ꓟꓲ ꓥ ꓡꓳ꓿ ꓟꓲꓸ ꓢꓴꓽ ꓡꓳ ꓓꓰ ꓟꓸ ꓟ ꓟ-ꓣꓲ-ꓬ ꓪꓽ ꓘꓴ ꓔꓶꓸ ꓠꓬ ꓗ-ꓕꓳ-ꓡꓲ ꓘꓴ ꓜꓲ ꓞꓳ ꓡꓰ ꓗꓳꓸ ꓗꓷ ꓟ 2000 ꓘꓳꓼ ꓕꓯ ꓫꓬꓹ ꓔ ꓟ ꓥ ꓡꓳ꓿ ꓡꓳ ꓓꓰ ꓟꓸ ꓟ ꓟ-ꓣꓲ-ꓬ ꓐꓯ ꓟ ꓠꓬ ꓢꓲ ꓒꓽ ꓬꓰ-ꓢꓴ ꓟꓸ ꓟ ꓔꓯ ꓒꓴꓽ ꓗꓸ ꓬꓲ ꓠꓹ ꓟ ꓬꓲ ꓔꓶꓸ ꓥ ꓡꓳ꓿ ꓢꓲ-ꓖ-ꓐꓴ ꓗꓴꓷꓼ ꓐꓰ ꓖꓳ ꓪꓴꓸ ꓗꓳ-ꓣꓲ-ꯌꯥ ꓗꓴꓷꓼ ꓗꓪ ꓘꓳ-ꓪꓲ ꓠꓻ ꓫꓵꓽ ꓬꓲ ꓫꓵꓼ ꓥ ꓟ ꓚꓬꓹ ꓟꓲꓽ ꓗꓪ ꓐꓰ ꓒꓬꓱꓼ ꓡ ꓟ ꓠꓻ ꓫꓵꓽ ꓙꓳ ꓡꓰˍ ꓟ ꓓꓳꓽ꓿ 6 ꓦ ꓟ 22 ꓠꓬꓲ 2022 ꓘꓳꓼ ꓕꓯ ꓢꓲ-ꓖ-ꓐꓴ ꓗꓴꓷꓼ ꓐꓰ ꓖꓳ ꓪꓴꓸ ꓗꓳ-ꓣꓲ-ꯌꯥ ꓗꓴꓷꓼ ꓗꓪ ꓘꓳ-ꓪꓲ ꓠꓻ ꓫꓵꓽ ꓬꓲ ꓫꓵꓼ ꓥ ꓟ ꓚꓬꓹ ꓟꓲꓽ ꓗꓪ ꓐꓰ ꓒꓬꓱꓼ ꓡ ꓟ ꓠꓻ ꓫꓵꓽ ꓙꓳ ꓡꓰꓳ ꓐꓰ ꓢꓷ ꓪˍ ꓡꓳ꓿ ꓢꓲ-ꓖ-ꓐꓴ ꓗꓴꓷꓼ ꓠꓬ ꓮ-ꓫꓸ ꓗꓴꓷꓼ ꓘꓴꓽ ꓗꓪ ꓬꓲ ꓪꓴꓸ ꓘꓳ-ꓪꓲ ꓠꓻ ꓫꓵꓽ ꓬꓲ ꓫꓵꓼ ꓥ ꓟ ꓚꓬꓹ ꓟꓲꓽ ꓗꓪ ꓐꓰ ꓒꓬꓱꓼ ꓡ ꓟ ꓠꓻ ꓫꓵꓽ ꓙꓳ ꓡꓰˍ ꓟ ꓗꓴꓷꓼ ꓥ ꓡꓳ ꓐꓰ 6 ꓦ ꓟ 21 ꓠꓬꓲ ꓕꓯ ꓐꓯ ꓑꓶ ꓗꓷꓳ꓿ ꓠꓻ ꓫꓵꓽ ꓠꓻ ꓔꓬ ꓢꓴ ꓠꓬ ꓐꓵ-ꓔꓲ ꓞꓳ ꓫꓵꓽ ꓥ ꓢꓲ ꓠꓬꓲ ꓬꓲ ꓠꓬ 42 ꓘꓳꓼ ꓙꓳ ꓢꓴ ꓥ ꓡꓳ꓿ ꓬꓲ ꓠꓬ ꓙꓱ ꓦꓲ ꓐꓬꓱ ꓦꓲ ꓗꓪ ꓟꓲꓽ ꓬꓰ ꓢꓴ ꓕꓲ ꓣꓳ ꓥ ꓡꓳ ꓐꓰ ꓢꓷ ꓪˍ ꓡꓳ꓿ ꓬꓲ ꓔꓯ ꓠꓻ ꓫꓬꓹ ꓖꓶ ꓔꓬ ꓡꓳ ꓐꓰ ꓙꓵꓽ ꓪ ꓙꓳ ꓢꓴ ꓐꓴ ꓡꓰ ꓐꓯ ꓖꓶ ꓔ ꓡꓳ꓿ ꓝꓮꓲ ꓖꓳ ꓪꓴꓸ ꓗꓳ-ꓣꓲ-ꯌꯥ ꓗꓴꓷꓼ ꓗꓪ ꓥ ꓟꓲ ꓘꓳ-ꓪꓲ ꓠꓻ ꓫꓵꓽ ꓬꓲ ꓫꓵꓼ ꓥ ꓟ ꓚꓬꓹ ꓟꓲꓽ ꓐꓶꓽ ꓓꓰ ꓠꓻ ꓫꓵꓽ ꓒꓬꓱꓼ ꓔꓬ ꓢꓴ ꓑ ꓫꓬꓼ ꓠꓬꓲꓼ ꓣꓳ ꓙꓳˍ ꓡꓳ ꓐꓰ 6 ꓦ ꓟ 21 ꓠꓬꓲ ꓕꓯ ꓐꓯ ꓑꓶ ꓔ ꓡꓳ꓿ ꓠꓻ ꓫꓵꓽ ꓙꓳ ꓢꓴ ꓑ ꓫꓬꓼ ꓕꓲ ꓣꓳ ꓠꓬ ꓠꓱꓸ ꓐꓯꓼ ꓗꓴꓷꓼ ꓗꓪ ꓐꓰ ꓡ ꓢꓴ ꓥ ꓡꓳ ꓐꓰ ꓢꓷ ꓪˍ ꓡꓳ꓿ ꓝꓮꓲ ꓕꓲ ꓣꓳ ꓠꓬ ꓘꓳ-ꓣꓲ-ꯌꯥ ꓑ ꓫꓬꓼ ꓥ ꓡꓳ ꓐꓰ ꓢꓷ ꓪˍ ꓡꓳ꓿ ꓬꓲ ꓪꓽ ꓠꓬꓲꓽ ꓣꓳ ꓔꓯ ꓠꓬ ꓙꓵꓽ ꓪ ꓙꓳ ꓢꓴ ꓐꓴ ꓡꓰ ꓠꓯ ꓞꓲꓼ ꓟꓸ ꓒ ꓓꓽ ꓐꓴ ꓡꓰ ꓠꓻ ꓫꓬꓹ ꓖꓶ ꓔꓬ ꓡꓳ ꓐꓰ ꓢꓷ ꓪˍ ꓡꓳ꓿ ꓔꓷ-ꓣꓲ-ꓡꓲ-ꓖ ꓗꓴꓷꓼ ꓗꓪ ꓟꓯꓼ ꓢꓲ ꓡꓲ ꓘꓳˍ ꓕꓯ ꓐꓬ ꓡꓰˍ ꓟ ꓗ-ꓕꓳ-ꓡꓲ ꓪꓽ ꓘꓴ ꓦꓲ ꓔꓯ ꓬꓲ ꓫꓵꓼ ꓫꓬꓹ ꓗꓷˍ ꓟ ꓓꓳꓽ꓿ 6 ꓦ ꓟ 22 ꓠꓬꓲ 2022 ꓘꓳꓼ ꓕꓯ ꓗꓳꓸ ꓗꓷˍ ꓟ 13 ꓘꓳꓼ ꓕꓯ ꓔꓷ-ꓣꓲ-ꓡꓲ-ꓖ ꓗꓴꓷꓼ ꓗꓪ ꓟꓯꓼ ꓢꓲ ꓡꓲ ꓓꓶꓽ ꓡꓯꓽ ꓘꓳˍ ꓟ ꓙꓵꓹ ꓕꓯ ꓐꓬ ꓡꓰˍ ꓟ ꓗ-ꓕꓳ-ꓡꓲ ꓪꓽ ꓘꓴ ꓦꓲ ꓔꓯ ꓬꓲ ꓫꓵꓼ ꓫꓬꓹ ꓗꓷꓳ ꓐꓰ ꓢꓷ ꓪˍ ꓡꓳ꓿ ꓕꓱ ꓪꓽ ꓘꓴ ꓦꓲ ꓠꓬ ꓬꓴ-ꓣꓲ-ꓠꓲ ꓮ-ꓡ-ꓡꓲ ꓡꓳ ꓒꓱ ꓗꓪ ꓫꓬꓹ ꓦ ꓟ ꓢꓲꓽ ꓫꓬ ꓢꓴ ꓮ-ꓕꓳ-ꓠꓲ ꓪꓽ ꓘꓴ ꓦꓲ ꓥ ꓡꓳ ꓐꓰ ꓢꓷ ꓪˍ ꓡꓳ꓿ ꓪꓽ ꓘꓴ ꓦꓲ ꓔꓯ ꓔꓲ ꓒ ꓓꓽ ꓙ-ꓢꓲ-ꓔꓲ ꓗꓪ ꓐꓰ ꓶꓼ ꓥꓳꓽ ꓙꓱꓽ ꓖꓶ ꓗꓷꓳ ꓐꓰ ꓢꓷ ꓪˍ ꓡꓳ꓿ ꓕꓱ ꓪꓽ ꓘꓴ ꓦꓲ ꓠꓬ ꓗꓳꓸ ꓗꓷˍ ꓟ 1842 ꓘꓳꓼ ꓕꓯ ꓫꓬꓹ ꓗꓷˍ ꓟ ꓥ ꓡꓳ ꓐꓰ ꓢꓷ ꓪˍ ꓡꓳ꓿ ꓖꓳ ꓡꓱ ꓥ ꓟ ꓪꓴꓸ ꓠꓬꓲ ꓕꓱ ꓪꓽ ꓘꓴ ꓦꓲ ꓠꓬ ꓟꓽ ꓟꓶ ꓫꓸ ꓟ ꓙꓵꓹ ꓕꓯ ꓪꓽ ꓘꓴ ꓦꓲ ꓫꓬꓹ ꓗꓷˍ ꓟ 175 ꓘꓳꓼ ꓐꓰ ꓙꓴ-ꓐꓲ-ꓡꓲ ꓑꓮꓲ ꓔꓯ ꓬꓰ ꓠꓹ ꓟ ꓙꓽ ꓖꓶ ꓔꓬ ꓡꓳ ꓐꓰ ꓢꓷ ꓪˍ ꓡꓳ꓿ ꓕꓱ ꓪꓽ ꓘꓴ ꓦꓲ ꓗꓪ ꓪꓽ ꓘꓴ ꓤ ꓢꓴ ꓙꓲ-ꓢꓴ ꓢꓲ ꓤ ꓐꓴ ꓦꓲ ꓠꓬ 130 ꓦꓲ ꓥ ꓡꓳ ꓐꓰ ꓖꓳ ꓗꓪ ꓪꓴ-ꓢ ꓟꓲꓽ ꓬꓰ ꓔꓬ ꓟ ꓔꓲ ꓒ ꓠꓬꓴ ꓟꓯꓸ ꓡꓰ ꓐꓯ ꓖꓶ ꓔ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓮꓽ ꓫꓵ ꓮꓽ ꓟꓬꓹ ꓖꓶ ꓓꓴ ꓬꓲ ꓡꓯ꓿